ꓢꓲ ꓒꓽ ꓠꓯꓸꓼ ꓗꓪ ꓠꓲꓹ ꓠꓵˍ ꓟ ꓣꓳꓽ ꓡꓲ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓓꓵꓽ ꓙꓽ ꓟꓶ ꓓꓴ ꓬꓰˍ ꓟ ꓠꓻ ꓐꓽ ꓛꓳꓽ ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓠꓴ ꓠꓲꓹ ꓗꓪ ꓐꓰ ꓝꓮꓲ ꓕꓲ ꓗꓪ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓠꓬ ꓐꓹ ꓐ ꓪꓴ-ꓢ ꓡꓰ ꓝꓲ ꓔ ꓟ ꓟꓲꓽ ꓐꓲꓽ ꓘꓶꓽ ꓔꓯ ꓬꓰ ꓢꓲ ꓠꓲ ꓡꓳ ꓒꓱ ꓕꓲ ꓟ ꓗꓪ ꓐꓰ ꓕꓲ ꓟ ꓘꓹ ꓕꓲ ꓟ ꓗꓪ ꓐꓰ ꓕꓲ ꓟ ꓓꓵꓽ ꓓꓵꓽ ꓓꓳ ꓓꓳ ꓬꓰ ꓢꓲ ꓠꓲ ꓪꓴ-ꓢ ꓐꓯ ꓘꓶꓽ ꓕꓯ ꓟ ꓔꓯ ꓬꓲ ꓠꓬ ꓢꓷꓸ ꓙ ꓟꓳ ꓙ ꓕꓯ ꓕꓲ ꓠꓬꓲ ꓙꓳˍ ꓕꓯ ꓬꓲ ꓙꓰ ꓔꓬ ꓟ ꓙ ꓖꓴ ꓗꓪ ꓬꓲ ꓠꓬ ꓦꓰꓼ ꓟꓷꓼ ꓡ ꓡꓳ꓿ ꓕꓱ ꓡꓱ ꓦꓰꓼ ꓟꓷꓼ ꓡ ꓟ ꓑꓳꓸ ꓓꓴ ꓶꓽ ꓤ ꓗꓪ ꓬꓲ ꓠꓬꓲ ꓠꓹ ꓧꓳꓽ ꓗꓷ ꓕꓯ ꓘꓶꓽ ꓢꓶꓽ ꓜꓲ ꓕꓲ ꓟ ꓔꓯ ꓬꓲ ꓟꓳˍ ꓡꓳ꓿ ꓖꓳ ꓟ ꓑꓳꓸ ꓓꓴ ꓬꓲ ꓠꓬ ꓖꓳ ꓗꓪ ꓙꓰ ꓢꓲ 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 ꓜꓽ ꓪ ꓠꓹ ꓟ ꓐꓱ ꓶ ꓙꓰ ꓠꓬꓲ ꓠꓹ ꓬꓰˍ ꓡꓳ꓿ ꓖꓳ ꓡꓱ ꓥ ꓟꓲ ꓢꓲ ꓢꓲ ꓟꓽ ꓓꓱꓼ ꓟ ꓔꓯ ꓟꓳꓻ ꓗꓷ ꓕꓯ ꓕꓱ ꓡꓱ ꓖꓳ ꓑꓳꓸ ꓕꓲ ꓞꓲꓼ ꓢꓲ ꓢꓲ ꓕꓽ ꓓꓱꓼ ꓐꓯ ꓗꓷ ꓠꓬ ꓘꓶꓽ ꓢꓶꓽ ꓜꓲ ꓖꓳ ꓟ ꓠꓬ ꓙꓴꓽ ꓡꓰˍ ꓡꓳ꓿ ꓕꓱ ꓟ ꓔꓯ ꓬꓰ-ꓢꓴ ꓢꓲ ꓒꓽ ꓗꓸ ꓠꓯꓸ ꓢꓴ ꓛꓳ ꓢꓴ ꓐꓴ ꓟꓳꓻ ꓗꓷ ꓕꓯ ꓮꓽ ꓘꓶꓸ ꓓꓵꓽ ꓙꓽ ꓟꓶˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓢꓳ ꓣꓴ ꓠꓹ ꓟ ꓐꓱ ꓶ ꓠꓻ ꓐꓽ ꓕꓲ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓘꓶꓽ ꓢꓶꓽ ꓜꓲ ꓕꓱ ꓟ ꓠꓬ ꓮꓽ ꓟ ꓔꓯ ꓔꓯꓸ ꓟ ꓥ ꓡꓳ꓿ ꓬꓲ-ꓢꓷ-ꓡꓰ ꓔꓯ ꓔꓯꓸ ꓟ ꓥ ꓡꓳ꓿ ꓟ-ꓕꓲ ꓕꓳ ꓶ 24 ꓕꓱ ꓗꓪ ꓘꓶꓽ ꓢꓶꓽ ꓜꓲ ꓔꓯ ꓠꓬꓲ ꓠꓹ ꓘꓶꓽ ꓢꓶꓽ ꓜꓲ ꓬꓲ ꓒꓬꓽ ꓠꓵꓽ ꓡ ꓟ ꓔꓯ ꓟꓳꓻˍ ꓕꓯ ꓠꓬ ꓥꓪ ꓡ ꓠꓹ ꓟ ꓦꓬꓼ ꓠꓬꓲ ꓠꓵꓽ ꓡ ꓥꓳ ꓐꓰ ꓐꓯ ꓔ ꓟ ꓘꓶꓽ ꓢꓶꓽ ꓜꓲ ꓕꓱ ꓟ ꓬꓲ ꓒꓬꓽ ꓠꓵꓽ ꓡ ꓟ ꓕꓱ ꓟ ꓠꓬ ꓮꓽ ꓟ ꓔꓯ ꓐꓯˍ ꓟ ꓥ ꓡꓳ꓿ ꓬꓲ-ꓢꓷ-ꓡꓰ ꓐꓴ ꓪꓴꓽ ꓡ ꓟꓳꓻ ꓡ ꓟ ꓕꓱ ꓟ ꓔꓯ ꓔꓯꓸ ꓟ ꓥ ꓡꓳ꓿ ꓖꓳ ꓟ ꓡꓰ ꓐꓰ ꓗꓳꓹ ꓡ ꓟ 2000 ꓘꓳꓽ ꓗꓪ ꓬꓰ-ꓢꓴ ꓢꓲ ꓒꓽ ꓠꓬ ꓟꓲ ꓠꓯ ꓗꓪ ꓬꓯꓼ ꓡ ꓕꓯ ꓠꓻ ꓐꓽ ꓕꓲ ꓬꓲ ꓬꓯꓼ ꓡ ꓟ ꓠꓬ ꓬꓲ-ꓢꓷ-ꓡꓰ ꓐꓰ ꓐꓯˍ ꓟ ꓪꓴ-ꓢ ꓦ ꓡꓱ ꓢꓴ ꓘꓶꓽ ꓢꓶꓽ ꓜꓲ ꓞꓳ ꓫꓱꓽ ꓐꓴ ꓐꓱ ꓶ ꓬꓲ-ꓢꓷ-ꓡꓰ ꓐꓴ ꓐꓱ ꓶ ꓟꓲ ꓠꓯ ꓕꓱ ꓟ ꓗꓪ ꓬꓯꓼ ꓡ ꓢꓲ ꓠꓲ ꓬꓲ ꓪꓽ ꓔꓯ ꓬꓰ-ꓢꓴ ꓢꓲ ꓒꓽ ꓠꓬ ꓪꓴ-ꓢ ꓬꓲ ꓙꓴꓽ ꓬꓲ ꓔꓯ ꓐꓯ ꓟꓸ ꓖꓶ ꓢꓲ ꓠꓲ ꓬꓲ-ꓢꓷ-ꓡꓰ ꓐꓴ ꓠꓬ ꓘꓳ ꓣꓴ ꓢꓲ ꓠꓲ ꓟꓲ ꓠꓯ ꓕꓲ ꓡꓴꓸ ꓡꓰ ꓗꓪ ꓶꓼ ꓓꓳ ꓫꓱꓹ ꓓꓳ ꓟꓸ ꓟꓲ ꓕꓱ ꓟ ꓔꓯ ꓚ ꓠꓹ ꓟ ꓐꓱ ꓶ ꓬꓲ ꓢꓶꓽ ꓓꓱꓼ ꓠꓹ ꓟ ꓐꓱ ꓶ ꓐꓹ ꓐ ꓪꓴ-ꓢ ꓠꓬ ꓬꓯꓼ ꓡ ꓟ ꓥ ꓡꓳ꓿ ꓖꓳ ꓡꓱ ꓥ ꓟꓲ ꓬꓰ-ꓢꓴ ꓢꓲ ꓒꓽ ꓠꓱˍ ꓟ ꓡꓰ ꓐꓰ ꓬꓲ ꓪꓽ ꓠꓬ ꓬꓰ-ꓢꓴ ꓢꓲ ꓒꓽ ꓔꓯ ꓟꓽ ꓘꓳ ꓣꓴ ꓢꓲ ꓢꓲ ꓟꓽ ꓓꓱꓼ ꓐ ꓡ꓿ ꓬꓰ-ꓢꓴ ꓢꓲ ꓒꓽ ꓔꓯ ꓡꓯꓼ ꓐꓳ ꓔꓶꓸ ꓓꓴ ꓗꓪ ꓕꓯꓼ ꓢꓰꓽ ꓢꓲ ꓠꓲ ꓬꓲ ꓪꓽ ꓕꓯꓼ ꓢꓳ ꓗꓪ ꓬꓲ ꓪꓽ ꓙꓱꓽ ꓟ ꓘꓳ ꓣꓴ ꓗꓷˍ ꓡꓳ꓿ ꓖꓳ ꓟ ꓑꓶꓸ ꓓꓴ ꓮ ꓟꓶ ꓣꓱꓽ ꓛꓰ ꓦꓬꓼ ꓠꓬꓲ ꓐꓯˍ ꓟ ꓒꓲꓼ ꓡ ꓟ ꓥ ꓡꓳ꓿ ꓬꓲ ꓚꓱꓹ ꓛꓲ ꓡ ꓟ ꓑꓶꓸ ꓓꓴ ꓬꓰ-ꓢꓴ ꓢꓲ ꓒꓽ ꓠꓬ ꓟꓲ ꓠꓯ ꓕꓱ ꓟ ꓗꓪ ꓬꓯꓼ ꓡ ꓢꓲ ꓠꓲ ꓘꓶꓽ ꓢꓶꓽ ꓜꓲ ꓐꓯˍ ꓟ ꓬꓲ-ꓢꓷ-ꓡꓰ ꓐꓴ ꓔꓯ ꓟꓸ ꓖꓶ ꓑꓱꓸ ꓖꓶˍ ꓥ ꓟꓲ ꓬꓲ ꓪꓽ ꓠꓬ ꓬꓲ ꓢꓶꓽ ꓟꓽ ꓓꓱꓼˍ ꓟ ꓑꓶꓸ ꓓꓴ ꓙꓱꓽ ꓘꓶꓽ ꓟꓶˍ ꓟ ꓘꓶꓽ ꓢꓶꓽ ꓢꓲꓹ ꓜꓲꓽ ꓡꓰ ꓐꓰ ꓬꓲ-ꓢꓷ-ꓡꓰ ꓐꓴ ꓠꓬ ꓦ ꓗꓪ ꓙꓴ ꓬꓰ ꓓꓴ ꓗꓷ ꓬꓰˍ ꓡꓳ꓿ ꓡꓯꓼ ꓫꓴ ꓕꓯ ꓟ ꓠꓬ ꓮꓽ ꓟ ꓪ ꓬꓰˍ ꓡꓳ꓿ ꓐꓶꓽ ꓒ ꓐꓯˍ ꓟ ꓠꓬꓲꓸ ꓠꓬꓲ ꓣꓳꓽ ꓠꓬ ꓪ ꓬꓰ ꓢꓲ ꓠꓲ ꓣꓳꓽ ꓗꓪ ꓐꓰ ꓬꓲ ꓢꓲꓽ ꓓꓱꓼ ꓢꓲ ꓠꓲ ꓪꓴ-ꓢ ꓶꓼ ꓓꓳ ꓫꓱꓹ ꓓꓳ ꓟꓸ ꓟꓲ ꓕꓳ ꓟ ꓔꓯ ꓟꓵꓽ ꓗꓳꓹ ꓔꓱꓹ ꓔꓱꓹ ꓗꓪ ꓟꓸ ꓟꓲ ꓚ ꓢꓲ ꓠꓲ ꓬꓲ ꓢꓲꓽ ꓓꓱꓼ ꓠꓹ ꓟ ꓐꓱ ꓪꓴ-ꓢ ꓠꓬ ꓣꓳꓽ ꓔꓯ ꓘꓴ ꓔ ꓡꓳ꓿ ꓮꓽ ꓠꓱ ꓟꓲ ꓠꓱ ꓝꓲ ꓓꓴ ꓐꓴ ꓦꓬꓼ ꓠꓬꓲ ꓗꓪ ꓐꓰ ꓟꓲ ꓠꓯ ꓕꓲ ꓡꓳꓸ ꓡꓱ ꓗꓪ ꓪꓴ-ꓢ ꓐꓯ ꓘꓶ ꓕꓯ ꓟ ꓔꓯ ꓦ ꓗꓪ ꓬꓲ ꓢꓲꓽ ꓓꓱꓼ ꓢꓲ ꓒꓬꓽ ꓬꓰˍ ꓟ ꓠꓬ ꓠꓬꓲꓸ ꓠꓬꓲ ꓣꓳ ꓦꓬꓼ ꓠꓬꓲ ꓗꓪ ꓛꓲ ꓡꓳ꓿ ꓣꓳ ꓦꓬꓼ ꓠꓬꓲ ꓗꓪ ꓥ ꓟꓲ ꓣꓳ ꓔꓯ ꓪꓴ-ꓢ ꓠꓬ ꓬꓲ ꓢꓲꓽ ꓓꓱꓼ ꓝꓲ ꓠꓲꓹ ꓫꓵˍ ꓡꓳ꓿ ꓖꓳ ꓡꓱ ꓥ ꓟꓲ ꓠꓬꓲꓸ ꓠꓬꓲ ꓣꓳ ꓠꓬ ꓪꓴ-ꓢ ꓦ ꓡꓱ ꓢꓴ ꓕꓲ ꓣꓳ ꓥ ꓢꓲ ꓠꓲ ꓐꓴ ꓠꓲ ꓪꓴ-ꓢ ꓡꓰ ꓡꓯꓼ ꓙꓱˍ ꓟ ꓟꓲꓽ ꓐꓲꓽ ꓘꓶꓽ ꓔꓯ ꓣꓳ ꓠꓬ ꓟꓽ ꓬꓰ ꓟꓲ ꓠꓯ ꓗꓪ ꓫ ꓔꓱꓸ ꓔ ꓠꓲ ꓣꓳ ꓠꓬ ꓢꓲ ꓢꓲꓽ ꓓꓱꓼ ꓠꓹ ꓟ ꓬꓲ ꓚꓵꓹ ꓐꓯˍ ꓟ ꓣꓱꓽ ꓛꓰ ꓦꓬꓼ ꓠꓬꓲ ꓗꓪ ꓣꓳ ꓠꓬ ꓒꓲꓼ ꓬꓰˍ ꓟ ꓦ ꓧꓪ ꓢꓲ ꓠꓲ ꓦ ꓡꓯꓼ ꓫꓴ ꓦ ꓢꓲ ꓢꓲꓽ ꓟꓽ ꓓꓱꓼ ꓕꓱ ꓡꓱ ꓔꓬ ꓕꓯ ꓠꓬ ꓪꓴ-ꓢ ꓟꓲꓸ ꓙꓽ ꓗꓪ ꓘꓶꓽ ꓢꓲꓽ ꓜꓲ ꓗꓳ ꓟ ꓔꓯ ꓙꓱꓽ ꓘꓶꓽ ꓟꓶ ꓬꓰˍ ꓟ ꓢꓲꓹ ꓜꓲ ꓡꓰ ꓐꓰ ꓟꓽ ꓗꓷ ꓬꓰ ꓠꓹ ꓟ ꓐꓱ ꓶ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓢꓳ ꓣꓴ ꓠꓹ ꓟ ꓐꓱ ꓶ ꓧꓪꓸ ꓛꓲ ꓠꓹ ꓟ ꓐꓱ ꓶ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓖꓳ ꓟ ꓑꓳꓸ ꓓꓴ ꓠꓲꓹ ꓠꓵˍ ꓟ ꓣꓳ ꓡꓰ ꓢꓴ ꓬꓲꓼ ꓤ ꓠꓬꓲ ꓤ ꓐꓴ ꓬꓰ-ꓢꓴ ꓢꓲ ꓒꓽ ꓐꓯˍ ꓟ ꓐꓯ ꓘꓶ ꓕꓲ ꓟ ꓡꓰ ꓕꓲ ꓟ ꓔꓯ ꓣꓳ ꓠꓬ ꓙꓵꓻ ꓢꓲ ꓠꓲ ꓬꓰ-ꓢꓴ ꓢꓲ ꓒꓽ ꓠꓯꓸꓼ ꓗꓪ ꓣꓳ ꓠꓬ ꓦ ꓗꓪ ꓬꓲ ꓢꓲꓽ ꓓꓱꓼ ꓠꓹ ꓟ ꓐꓱ ꓶ ꓧꓪꓽ ꓖꓳ ꓓꓴꓽ ꓗꓪ ꓥ ꓟꓲ ꓪꓴ-ꓢ ꓡꓰ ꓖꓶ ꓔ ꓟ ꓶꓼ ꓤ ꓫꓱꓹ ꓤ ꓕꓱ ꓟ ꓔꓯ ꓟꓬꓽ ꓡ ꓐꓶꓹ ꓡ ꓢꓲ ꓠꓲ ꓬꓲ ꓢꓲꓽ ꓮꓽ ꓟꓬꓹ ꓓꓱꓼ ꓠꓹ ꓟ ꓐꓱ ꓶ ꓪꓴ-ꓢ ꓔꓯ ꓔꓲ ꓖꓶ ꓡꓲꓸ ꓖꓶˍ ꓟ ꓗꓪ ꓪꓴ-ꓢ ꓗꓹ ꓛꓲˍ ꓟ ꓶꓼ ꓓꓳ ꓫꓱꓹ ꓓꓳ ꓟꓸ ꓟꓲ ꓚˍ ꓟ ꓗꓪ ꓢꓯꓼ ꓐꓽ ꓬꓰ ꓢꓴ ꓟꓽ ꓗꓷ ꓬꓰ ꓠꓹ ꓟ ꓐꓱ ꓶ ꓦ ꓗꓪ ꓧꓪꓸ ꓛꓲ ꓠꓹ ꓟ ꓐꓱ ꓶ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓚ ꓟꓲꓽ ꓕꓱ ꓟ ꓗꓪ ꓐꓰ ꓦ ꓗꓪ ꓠꓴ ꓐꓱ ꓶ ꓢꓳ ꓣꓴ ꓓꓴ ꓧꓪꓸ ꓛꓲ ꓓꓴ ꓦ ꓗꓪ ꓬꓲ ꓢꓲꓽ ꓓꓱꓼˍ ꓟ ꓡ ꓞꓳ ꓜꓲꓻ ꓒꓲꓼ ꓡ ꓠꓹ ꓟ ꓐꓱ ꓶ ꓦ ꓟꓬ ꓢꓲꓽ ꓠꓸ ꓐꓳ ꓒꓴ ꓠꓹ ꓟ ꓐꓱ ꓶ ꓠꓴ ꓐꓱ ꓶ ꓧꓪꓸ ꓛꓲ ꓓꓴ ꓢꓯꓼ ꓪꓽ ꓒꓲꓼ ꓡ ꓝꓲ ꓐꓰ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿